ꯐꯒꯠꯂꯤ꯫ ꯃꯔꯝꯗꯤ ꯃꯍꯥꯛ ꯂꯥꯛꯂꯝꯗ꯭ꯔꯕꯗꯤ ꯑꯩꯈꯣꯏꯒꯤ ꯈ꯭ꯔꯤꯁꯃꯥꯁ ꯍꯥꯏꯕ ꯑꯁꯤ ꯂꯩꯔꯝꯂꯣꯏꯗꯧꯕꯅꯤ꯫ ꯑꯅꯧꯕ ꯑꯔꯤꯕ ꯈꯥꯏꯗꯅ ꯀꯟꯕꯤꯕ ꯃꯄꯨ, ꯀꯟꯕꯤꯕ ꯃꯄꯨ ꯍꯥꯏꯕꯁꯦ ꯍꯥꯏꯅꯩ꯫ ꯇꯧꯕꯇꯕꯨ ꯑꯩꯈꯣꯏꯅ ꯈꯪꯒꯗꯕꯁꯦ, ꯀꯔꯤꯒꯤꯗꯃꯛꯇ ꯀꯟꯕꯤꯕ ꯃꯄꯨ ꯍꯥꯏꯕꯁꯦ ꯗꯔꯀꯥꯔ ꯑꯣꯏꯕꯅꯣ? ꯃꯤꯑꯣꯏꯕꯁꯤ ꯀꯔꯤ ꯐꯤꯕꯝꯗ ꯂꯩꯔꯨꯕꯒꯤ ꯀꯟꯕꯤꯕ ꯃꯄꯨꯁꯦ ꯏꯁꯣꯔꯅ ꯊꯥꯔꯛꯄ꯭ꯔꯥ? Welcome servicetida mayamsu Isorgi blessing phanglamgani haibasi ꯑꯩꯒꯤ ꯆꯦꯠꯄ ꯊꯥꯖꯕꯅꯤ꯫ ꯑꯗꯨꯒ ꯂꯣꯏꯅ ꯂꯣꯏꯅ ꯉꯁꯤ date 25, Merry Christmas, remembering the birth of Jesus Christ.